ꓠꓲꓹ ꓠꓴˍ ꓟ ꓬꓲꓼ ꓤ ꓠꓬꓲ ꓤ ꓐꓴ꓾ ꓠꓬꓲꓸ ꓠꓬꓲ ꓥꓯ ꓟꓲ ꓠꓯ ꓡ ꓞꓳ ꓞꓳ ꓕꓳ ꓙꓱ ꓗꓪ ꓮ ꓣꓳ ꓚꓬꓴ ꓕꓳ ꓶ ꓗꓪ ꓐꓰ ꓠꓯ ꓞꓲꓼ ꓟꓸ ꓟ ꓓꓽ ꓓꓻ ꓓꓻ ꓟꓬꓸ ꓢꓯꓼ ꓓ ꓚꓳ ꓡꓰ ꓐꓯ ꓟꓸ ꓖꓶ ꓔ ꓟ ꓟꓽ ꓠ ꓠꓽ ꓡꓯꓼ ꓒꓯꓹ ꓞꓲꓼˍ ꓟ ꓐꓰ ꓬꓲ ꓗꓳꓸ ꓙꓵ ꓐꓯˍ ꓟ ꓚꓱꓹ ꓔꓯ ꓢꓷꓸ ꓙ ꓟꓳ ꓙ ꓩꓴ ꓡ ꓥꓳ꓿ ꓡꓯꓼ ꓒꓯꓹ ꓞꓲꓼˍ ꓟ꓾ ꓡꓯꓼ ꓒꓯꓹ ꓞꓲꓼˍ ꓐꓯˍ ꓟ ꓠꓬ ꓬꓲ ꓗꓳꓸ ꓙꓵ ꓢꓲꓽ ꓫꓬ ꓡꓰ ꓠꓹ ꓟ ꓐꓱ ꓶ ꓮꓽ ꓘꓶꓻ ꓣꓴ ꓙꓲˍ ꓟ ꓥ ꓡꓳ꓿ ꓡꓯꓼ ꓒꓯꓹ ꓟꓽ ꓞꓲꓼ ꓞꓲꓼ ꓔꓬ ꓟ ꓟꓶ ꓫꓵ ꓡꓳ ꓐꓯˍ ꓠꓬ ꓡꓯꓼ ꓒꓯꓹ ꓗꓪ ꓐꓰ ꓕꓲ ꓚ ꓟꓽ ꓙꓲˍ ꓟ ꓑꓶꓸ ꓛꓲ ꓮꓽ ꓙꓵ ꓠꓬ ꓧꓪꓽ ꓖꓳ ꓓꓱ ꓬꓲ ꓘꓴꓽ ꓗꓪ ꓓꓴ ꓡꓰ ꓢꓲ ꓦꓬꓼ ꓟꓽ ꓖꓼˍ ꓟ ꓗꓳ ꓓꓱ ꓞꓹ ꓟ ꓪꓴꓸ ꓓꓴ ꓠꓹ ꓟ ꓬꓲ ꓗꓳꓸ ꓙꓵ ꓠꓻ ꓫꓵꓽ ꓕꓱ ꓡꓱ ꓫꓵꓽ ꓔꓳꓹ ꓜꓳꓽ ꓡ ꓥꓳ꓿ ꓖꓳ ꓟ ꓡꓰ ꓐꓰ ꓟꓽ ꓞꓲ ꓪꓴꓻ ꓑꓳ ꓠꓻ ꓫꓵꓽ ꓮꓽ ꓢ ꓲ ꓐꓯˍ ꓟ ꓥ ꓟꓲ ꓣꓳꓽ ꓠꓯꓸꓼ ꓗꓪ ꓠꓻ ꓡ ꓓꓴ ꓥꓳ꓿ ꓬꓲ ꓗꓳꓸ ꓙꓵ ꓐꓯˍ ꓟ ꓠꓬ ꓣꓳꓽ ꓧꓪꓽ ꓖꓳ ꓓꓱ ꓠꓯꓸꓼ ꓗꓪ ꓟꓽ ꓙꓳ ꓟꓽ ꓓ ꓟ ꓕꓲ ꓫꓵꓽ ꓥ ꓡꓳ꓿ ꓣꓳꓽ ꓙ ꓟꓳ ꓠ ꓔ ꓟ ꓠꓬ ꓡꓯꓼ ꓒꓯꓹ ꓟꓽ ꓠꓽ ꓠꓽ ꓞꓲꓼˍ ꓟ ꓠꓬ ꓬꓲ ꓗꓳꓸ ꓙꓵ ꓔꓯˍ ꓟꓲ ꓐꓬ ꓡꓰ ꓝꓲˍ ꓟ ꓥ ꓡꓳ꓿ ꓣꓳꓽ ꓡꓯꓼ ꓒꓯꓹ ꓞꓲꓼ ꓓꓴ ꓢ ꓑꓬꓽ ꓕꓱ ꓟ ꓗꓪ ꓮꓸ ꓢꓲ ꓮꓽ ꓘꓶꓸ ꓙꓳˍ ꓟ ꓢ ꓑꓬꓽ ꓡꓯꓼ ꓒꓯꓹ ꓞꓲꓼ ꓓꓴ ꓔꓯ ꓣꓳꓽ ꓞꓲ ꓜꓰꓽ ꓡꓰ ꓐꓷˍ ꓠꓬ ꓣꓳꓽ ꓠꓯꓸꓼ ꓗꓪ ꓙꓳˍ ꓟ ꓬꓲ ꓗꓳꓸ ꓙꓵ ꓥ ꓟꓲ ꓐꓬ ꓡꓰ ꓡ ꓥꓳ꓿ ꓖꓳ ꓟ ꓑꓶꓸ ꓓꓴ ꓣꓳꓽ ꓡꓯꓼ ꓒꓯꓹ ꓞꓲꓼˍ ꓕꓯ ꓥ ꓟꓲ ꓮꓸ ꓢꓲ ꓮꓽ ꓘꓶꓸ ꓟꓽ ꓙꓳˍ ꓟ ꓗꓷ ꓟꓲ ꓗꓷ ꓮꓽ ꓘꓶꓸ ꓟꓽ ꓙꓳˍ ꓟ ꓡꓯꓼ ꓒꓯꓹ ꓞꓲꓼ ꓓꓴ ꓔꓯ ꓧꓪꓽ ꓢꓲ ꓣꓳꓽ ꓣꓱꓽ ꓓꓴ ꓬꓲ ꓡꓯ꓿ ꓗꓷ ꓟꓲ ꓗꓷ ꓐꓰ ꓮꓸ ꓢꓲ ꓮꓽ ꓘꓶꓸ ꓐꓽˍ ꓟ ꓡꓯꓼ ꓒꓯꓹ ꓞꓲꓼ ꓓꓴ ꓔꓯ ꓟꓶ ꓫꓵꓻ ꓡꓰ ꓠ ꓣꓱꓽ ꓗꓸ ꓕꓯ ꓡꓯꓼ ꓒꓯꓹ ꓗꓪ ꓠꓻ ꓓꓴ ꓙꓳˍ ꓡ ꓟ ꓡꓰ ꓐꓰ ꓟꓽ ꓞꓲ ꓮꓸ ꓫꓵ ꓡꓲ ꓣꓱꓽ ꓟꓽ ꓙꓵ ꓗꓷ ꓡꓰ ꓡ ꓥꓳ꓿ ꓣꓳꓽ ꓖꓴ ꓡꓰ ꓗꓷ ꓟꓲ ꓗꓷ ꓐꓰ ꓮꓸ ꓢꓲ ꓐꓽˍ ꓟ ꓢ ꓑꓬꓽ ꓕꓱ ꓟ ꓔꓯ ꓣꓱꓽ ꓜꓰꓽ ꓡꓰ ꓢꓲ ꓠꓬꓲ ꓠꓻ ꓓꓴ ꓗꓷ ꓡ ꓕꓯ ꓥ ꓟꓲ ꓞꓽ ꓞꓽ ꓠꓯ ꓢꓲ ꓫꓬꓹ ꓪ ꓡꓰ ꓝꓲ꓿ ꓗꓷ ꓟꓲ ꓗꓷ ꓐꓰ ꓮꓸ ꓢꓲ ꓮꓽ ꓘꓶꓸ ꓟꓽ ꓐꓽˍ ꓟ ꓢ ꓑꓬꓽ ꓔꓯ ꓧꓪꓽ ꓢꓲ ꓞꓽ ꓞꓽ ꓣꓱꓽ ꓪ ꓡꓰ ꓝꓲ꓿ ꓗꓷ ꓟꓲ ꓗꓷ ꓐꓰ ꓮꓸ ꓢꓲ ꓟꓽ ꓐꓽˍ ꓟ ꓢ ꓑꓬꓽ ꓔꓲ ꓣꓳ ꓧꓪꓽ ꓢꓲ ꓧꓪꓽ ꓖꓳ ꓓꓱ ꓔꓬ ꓢ ꓠꓹ ꓟ ꓐꓱ ꓶ ꓡꓯꓼ ꓒꓯꓹ ꓔꓯ ꓮ ꓕꓯ ꓥ ꓟꓲ ꓢꓲꓽ ꓢꓲꓽ ꓫꓬ ꓫꓬ ꓗꓷ ꓠꓹ ꓟ ꓐꓱ ꓶ ꓣꓳ ꓙ ꓟꓳ ꓙꓰ ꓓꓴ ꓬꓲ ꓡꓯ ꓐꓰ ꓮꓽ ꓙꓵ ꓢꓴ ꓔꓯ ꓢꓯꓼ ꓗꓷ ꓩꓴ ꓡ ꓥꓳ꓿ ꓠ ꓡꓳ ꓘꓳ ꓡꓳ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓣꓳ ꓐꓴ ꓚ ꓢꓴ ꓠ ꓡꓳ ꓖꓰ ꓓꓴ ꓬꓲ ꓡꓯ꓿ ꓮꓽ ꓙꓵ ꓢꓴ ꓧꓪ ꓧꓪ꓿